RVA ꓡꓲ ꓢꓴ ꓢꓯꓼ ꓔꓯ ꓠ ꓡꓳꓸ ꓢꓲ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓢꓳ ꓟꓶ ꓘꓳ ꓠꓯꓸꓼ ꓗꓪ ꓐꓰ ꓤ ꓙꓵ ꓚꓵˍ ꓟ ꓙꓵ ꓡꓲ ꓛꓲ ꓠꓽ ꓘꓴ ꓗꓪ ꓓꓴꓽ ꓙꓰ ꓪ꓿ ꓠꓬꓲꓸ ꓠꓬꓲ 3 ꓦ ꓟ 27 ꓠꓬꓲ 2022 ꓘꓳ ꓢꓲ ꓒ ꓦꓬꓼ ꓠꓬꓲ ꓗꓪ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 15 ꓕꓱ 11 ꓝꓲꓸ ꓗꓪ ꓐꓰ 15 ꓝꓲꓸ ꓗꓪ ꓛꓲ ꓟꓸ ꓢꓲꓽ ꓥꓴ꓿ ꓬꓰ-ꓢꓴ ꓡꓲꓽ ꓡ ꓞꓳ ꓕꓲ ꓣꓳ ꓠꓬ ꓤ ꓠꓬꓲꓽ ꓫꓵꓸ ꓙꓳˍ ꓡꓳ꓿ ꓤ ꓣꓳˍ ꓢꓴ ꓕꓲ ꓣꓳ ꓠꓬ ꓬꓲ ꓐꓹ ꓐ ꓔꓯ ꓐꓹ ꓐꓽꓳ꓾ ꓥꓪ ꓟꓶ ꓙꓲꓽ ꓙꓳˍ ꓟ ꓡꓯꓼ ꓪ ꓥꓪ ꓔꓯ ꓐꓱ ꓖꓶ ꓡꓯ ꓐꓯˍ ꓠꓬꓲ ꓬꓲ ꓐꓹ ꓐ ꓡꓰ ꓬꓲ ꓪꓽ ꓠꓬꓲꓽ ꓫꓵꓸ ꓔꓯ ꓡꓯꓼ ꓪ ꓐꓱ ꓖꓶˍ ꓡꓳ꓿ ꓖꓳ ꓗꓸ ꓠꓯ ꓮꓽ ꓟꓬꓹ ꓠꓬꓲ ꓟꓽ ꓥ ꓠꓬ ꓤ ꓣꓳ ꓢꓴ ꓠꓽ ꓬꓲ ꓙꓳˍ ꓟ ꓖꓴꓽ ꓙꓴꓽ ꓮꓽ ꓙꓵ ꓔꓯꓹ ꓔ ꓢꓲ ꓶꓼ ꓤ ꓟ ꓟꓴꓽ ꓗꓪ ꓓꓴꓽ ꓓꓳ ꓙꓰˍ ꓡꓳ꓿ ꓬꓲ ꓠꓬ ꓢꓴ ꓟꓴꓽ ꓗꓪ ꓞꓳ ꓡ ꓞꓳ ꓗ ꓡ ꓬꓲꓼ ꓢꓲ ꓬꓲ ꓡꓯꓼ ꓪ ꓮꓽ ꓔꓳ ꓒꓬꓹ ꓡꓳ꓿ ꓬꓲ ꓙꓳˍ ꓟ ꓮꓽ ꓙꓵ ꓒꓬꓹ ꓖꓴ ꓡꓰˍ ꓠꓬ ꓖꓳ ꓕꓲ ꓟꓴꓽ ꓗꓪ ꓦꓲ ꓟꓶ ꓘꓳꓼ ꓓꓽ ꓟ ꓓꓳ ꓡ ꓠꓬꓲ ꓫꓸ ꓟ ꓟꓶꓽ ꓟ ꓔꓳꓹ ꓜꓳꓽˍ ꓡꓳ꓿ ꓖꓳ ꓡꓱ ꓠꓬꓲ ꓬꓲ ꓠꓽ ꓖꓳ ꓕꓲ ꓟꓴꓽ ꓗꓪ ꓟ ꓑ ꓫꓬꓼ ꓕꓲ ꓣꓳˍ ꓐꓰ ꓔꓬ ꓬꓰˍ ꓠꓬꓲ ꓬꓲ ꓔꓯ ꓦ ꓟꓲ ꓗꓪ ꓮ ꓣꓱꓽ ꓡꓳꓸ ꓢꓴ ꓬꓲꓼ ꓝꓲˍ ꓡꓳ꓿ ꓮꓽ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓶ ꓗꓪ ꓣꓳꓽ ꓐꓳ ꓡꓳꓸ ꓟꓳꓻ ꓗꓷˍ ꓕꓯ ꓞꓳ ꓦꓲ ꓕꓲ ꓦꓲ ꓗꓪ ꓤ ꓠꓬꓲꓽ ꓫꓵꓸ ꓙꓳˍ ꓟ ꓔꓯ ꓣꓳꓽ ꓐꓳ ꓡꓳꓸ ꓟꓳꓻ ꓪˍ ꓟ ꓥ ꓡꓳ꓿ ꓤ ꓠꓬꓲꓽ ꓫꓵꓸ ꓗꓪ ꓐꓰ ꓣꓳ ꓢꓴ ꓬꓲ ꓤ ꓠꓬ ꓬꓲ ꓐꓹ ꓐ ꓔꓯ ꓬꓲ ꓟꓶ ꓙꓲꓽ ꓙꓳˍ ꓟ ꓖꓴꓽ ꓙꓴꓽ ꓠꓲꓹ ꓫꓵˍ ꓮꓽ ꓙꓵ ꓔꓯ ꓐꓹ ꓢꓲ ꓠꓬꓲ ꓢꓴ ꓟꓴꓽ ꓗꓪ ꓙꓰˍ ꓟ ꓔꓯ ꓣꓳꓽ ꓐꓳ ꓡꓳꓸ ꓟꓳꓻ ꓗꓷˍ ꓟ ꓥ ꓡꓳ꓿ ꓣꓳ ꓢꓴ ꓤ ꓠꓬ ꓬꓲ ꓐꓹ ꓐ ꓔꓯ ꓡꓳꓸ ꓙ ꓬꓰ ꓙ ꓠꓹ ꓟ ꓟꓲꓽ ꓔꓯ ꓟꓽ ꓬꓰ ꓢꓲ ꓠꓬꓲ ꓬꓲ ꓟꓶ ꓙꓲꓽ ꓙꓳˍ ꓟ ꓒꓴ ꓫꓵ ꓮꓽ ꓙꓵ ꓔꓯ ꓔꓯꓹ ꓢꓲ ꓢꓴ ꓟꓴꓽ ꓗꓪ ꓙꓰˍ ꓟ ꓥ ꓡꓳ꓿ ꓢꓴ ꓟꓴꓽ ꓗꓪ ꓛꓲ ꓬꓰ ꓕꓯ ꓥ ꓟꓲ ꓞꓳ ꓗ ꓡ ꓬꓰ ꓢꓲ ꓠꓬꓲ ꓟꓽ ꓙꓲ ꓢꓴ ꓤ ꓟꓶ ꓮꓽ ꓐꓲ ꓔꓬ ꓖꓳ ꓟ ꓡꓰ ꓟꓽ ꓞꓲ ꓬꓲ ꓠꓬ ꓤ ꓠꓬꓲ ꓓꓳꓻ ꓠꓬꓲ ꓬꓰ ꓢꓲ ꓠꓬꓲ ꓬꓲ ꓙꓳˍ ꓟ ꓒꓴ ꓮꓽ ꓙꓵ ꓔꓯ ꓥ ꓟꓲ ꓟꓶꓽ ꓡꓰˍ ꓟ ꓔꓯ ꓡꓳꓸ ꓟꓳꓻ ꓪ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓝꓴꓲ ꓮꓽ ꓟꓬꓹ ꓛꓲ ꓙꓳ ꓢꓴ ꓤ ꓕꓲ ꓪꓺꓼ ꓟꓲ ꓥ ꓡꓳ꓿ ꓪꓴꓽ ꓢꓴ ꓤ ꓔꓯ ꓣꓳꓽ ꓐꓳ ꓡꓳꓸ ꓟꓳꓻ ꓗꓷˍ ꓕꓯ ꓥ ꓟꓲ ꓪꓴꓽ ꓢꓴ ꓤ ꓠꓬ ꓬꓲ ꓠꓬꓲ ꓤ ꓓꓴꓽ ꓙꓽ ꓒꓳꓹ ꓡꓰ ꓡ ꓢꓲ ꓠꓬꓲ ꓦꓲ ꓘꓴꓽ ꓗꓪ ꓬꓲꓼ ꓡ ꓕꓯ ꓬꓲ ꓠꓬ ꓗꓸ ꓗꓸ ꓛꓲ ꓛꓲˍ ꓐꓰ ꓬꓲ ꓠꓬꓲ ꓤ ꓔꓯ ꓡꓯꓼ ꓒꓯꓹ ꓧꓪ ꓠꓹ ꓟ ꓐꓱ ꓶ ꓟꓽ ꓬꓰ ꓢꓲ ꓬꓲ ꓐꓹ ꓐ ꓔꓯ ꓬꓲ ꓠꓬ ꓮꓽ ꓟꓬꓹ ꓛꓲ ꓟꓽ ꓠꓲꓹ ꓫꓵˍ ꓟ ꓥ ꓡꓳ꓿ ꓬꓲ ꓮ ꓬꓲꓼ ꓓꓴꓽ ꓙꓽˍ ꓟ ꓠꓬ ꓥꓪ ꓠꓬ ꓟꓲꓽ ꓮꓽ ꓟꓬꓹ ꓛꓲ ꓢꓯꓼ ꓕꓴ ꓥ ꓟꓲ ꓥꓪ ꓔꓯ ꓠꓬ ꓮꓸ ꓫꓵ ꓑꓮꓲ ꓔꓯ ꓑꓮꓲ ꓥ ꓟꓲ ꓟꓽ ꓬꓰ ꓖꓶ ꓡ꓿ ꓖꓳ ꓡꓱ ꓥ ꓟꓲ ꓦꓲ ꓘꓴꓽ ꓗꓪ ꓐꓰ ꓓꓳ ꓙꓰ ꓢꓲ ꓠꓬꓲ ꓒꓴ ꓫꓵ ꓙꓳˍ ꓟ ꓮꓽ ꓙꓵ ꓔꓯ ꓔꓯꓹ ꓙꓰ ꓢꓲ ꓠꓬꓲ ꓟꓽ ꓙꓲ ꓢꓴ ꓤ ꓟꓶ ꓤ ꓐꓶˍ ꓐꓰ ꓕꓲ ꓪꓺꓼ ꓤ ꓤ ꓓꓳ ꓓꓳ ꓬꓰ ꓢꓴ ꓔꓯ ꓠꓬ ꓦꓲ ꓘꓴꓽ ꓗꓪ ꓬꓲꓼ ꓡ ꓕꓯ ꓥ ꓟꓲ ꓘꓳ ꓣꓴˍ ꓡꓳ ꓐꓰ ꓪꓴ-ꓢꓴ ꓤ ꓠꓬ ꓖꓳ ꓡꓱ ꓓꓴꓽ ꓙˍ ꓟ ꓥ ꓡꓳ꓿ ꓪꓴ-ꓢꓴ ꓤ ꓠꓬ ꓬꓲ ꓠꓬꓲ ꓤ ꓮ ꓠꓬ ꓛꓲ ꓬꓲ ꓛ ꓡꓰˍ ꓟ ꓔꓯ ꓬꓲ ꓠꓬ ꓝꓴꓲ ꓟꓽ ꓬꓸ ꓖꓶ ꓖꓳ ꓟ ꓠꓬ ꓝꓴꓲ ꓓꓽ ꓟ ꓟꓲ ꓕꓲ ꓟꓽ ꓟꓲ ꓥ ꓡꓳ꓿ ꓤ ꓠꓬꓲꓽ ꓫꓵꓸ ꓬꓰˍ ꓐꓽ ꓠꓬ ꓬꓲ ꓤ ꓶꓼ ꓤ ꓗꓪ ꓙꓰ ꓢꓲ ꓬꓲꓼ ꓡ ꓕꓯ ꓠꓬ ꓬꓲ ꓠꓬ ꓦꓲ ꓘꓴꓽ ꓗꓪ ꓟꓽ ꓔꓬ ꓬꓲ ꓐꓽ ꓗꓪ ꓡꓻ ꓢꓲ ꓠꓬꓲ ꓬꓲ ꓤ ꓔꓯ ꓘꓳ ꓣꓴˍ ꓟ ꓥ ꓡꓳ꓿ ꓖꓳ ꓟ ꓡꓰ ꓟꓽ ꓞꓲ ꓬꓲ ꓠꓬ ꓑꓮꓲ ꓓꓽ ꓟ ꓟꓲ ꓬꓰ ꓖꓶˍ ꓟ ꓥ ꓡꓳ꓿ ꓬꓲꓼ ꓤ ꓠꓬꓲ ꓤ ꓐꓴ ꓕꓱ ꓔꓯ ꓥꓳꓽ ꓠꓬꓲꓽ ꓟ ꓔꓯ ꓣꓳꓽ ꓐꓳ ꓡꓳꓸ ꓟꓴ ꓗꓷ ꓕꓯ ꓠꓬ ꓪꓴ-ꓢ ꓠꓬ ꓣꓳꓽ ꓟꓲ ꓠꓯ ꓞꓳ ꓤ ꓐꓴ ꓝꓴꓲ ꓮꓽ ꓟꓬꓹ ꓛꓲ ꓙꓳˍ ꓥ ꓟꓲ ꓣꓳꓽ ꓔꓯ ꓠꓲꓹ ꓠꓴˍ ꓟ ꓥ ꓡꓳ꓿ ꓢꓲꓽ ꓫꓬ ꓕꓳ ꓶ ꓗꓪ ꓡꓳꓸ ꓟꓴ ꓗꓷ ꓟ ꓤ ꓠꓬꓲꓽ ꓫꓵꓸˍ ꓡꓰ ꓐꓰ ꓕꓯ ꓐꓱ ꓠꓬ ꓝꓴꓲ ꓮꓽ ꓟꓬꓹ ꓛꓲ ꓙꓳ꓾ ꓕꓯ ꓐꓱ ꓠꓬ ꓝꓴꓲ ꓔꓯ ꓢꓯꓸ ꓤ ꓙꓳ꓿ ꓖꓳ ꓡꓱ ꓥ ꓟꓲ ꓪꓴ-ꓢ ꓠꓬ ꓣꓳꓽ ꓔꓯ ꓕꓲ ꓡꓲꓹˍ ꓐꓰ ꓠꓲꓹ ꓠꓴˍ ꓟ ꓔꓯ ꓣꓳꓽ ꓔꓯ ꓟꓸ ꓖꓶ ꓡ ꓟ ꓥ ꓡꓳ꓿ ꓪꓴ-ꓢ ꓡꓰ ꓣꓳꓽ ꓔꓯ ꓐꓯ ꓟꓸ ꓖꓶˍ ꓟ ꓠꓬ ꓣꓳꓽ ꓒ ꓕꓲ ꓗꓪ ꓔꓬ ꓟ ꓣꓳꓽ ꓛꓳꓽ ꓒꓯꓹ ꓞꓳ ꓤ ꓖꓳ ꓟ ꓡꓰ ꓟꓽ ꓞꓲ ꓣꓳꓽ ꓔꓲ ꓦꓲ ꓕꓲ ꓘꓹ ꓗꓪ ꓔꓬ ꓟ ꓣꓳꓽ ꓛꓳꓽ ꓒꓯꓹ ꓞꓳ ꓤ ꓐꓴ ꓡꓰ ꓣꓳꓽ ꓔꓯ ꓥꓳꓽ ꓡꓰˍ ꓟ ꓝꓴꓲ ꓔꓯ ꓗ ꓖꓶ ꓠꓹ ꓟ ꓐꓱ ꓶ ꓖꓳ ꓟ ꓡꓰ ꓟꓽ ꓞꓲ ꓣꓳꓽ ꓬꓲ ꓥꓳꓽ ꓡꓰˍ ꓟ ꓝꓴꓲ ꓔꓯ ꓓꓴꓽ ꓙꓽ ꓒꓳꓹ ꓡꓰ ꓡ ꓠꓹ ꓟ ꓐꓱ ꓶ ꓪꓴ-ꓢ ꓠꓬ ꓣꓳꓽ ꓔꓯ ꓬꓲ ꓙꓲ ꓖꓶ ꓢꓲ ꓡꓳꓸ ꓔꓬ ꓟ ꓔꓯ ꓟꓸ ꓖꓶ ꓡ ꓟ ꓥ ꓡꓳ꓿ ꓖꓳ ꓡꓱ ꓥ ꓟ ꓪꓴꓸ ꓠꓬꓲ ꓤ ꓚꓵ ꓚꓵ ꓢꓲ ꓪꓽ ꓘꓴˍ ꓟ ꓙꓵꓹ ꓗꓪ ꓣꓳꓽ ꓥ ꓟꓲ ꓣꓳꓽ ꓛꓬꓻ ꓡꓰˍ ꓟ ꓥꓳꓽ ꓡꓰˍ ꓟ ꓝꓴꓲ ꓔꓯ ꓗ ꓖꓶ ꓢꓲ ꓠꓬꓲ ꓪꓴ-ꓢ ꓠꓯꓸꓼ ꓗꓪ ꓒꓳꓹ ꓡꓰ ꓡ ꓠꓹ ꓟ ꓐꓱ ꓶ ꓣꓳꓽ ꓢꓯꓼ ꓕꓴ ꓙꓰ ꓡꓯ꓿ ꓪꓴ-ꓢ ꓠꓬ ꓣꓳꓽ ꓔꓯ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓡ ꓠꓹ ꓟ ꓐꓱ ꓶ ꓮ ꓕꓯ ꓥ ꓟꓲ ꓡꓳꓸ ꓔꓬ ꓟ ꓥ ꓡꓳ ꓐꓰ ꓮꓽ ꓙꓵ ꓢꓴ ꓔꓯ ꓢꓯꓼ ꓖꓶ ꓪꓽ ꓖꓶ ꓩꓴ ꓡ ꓥꓳ꓿ ꓠꓽ ꓡꓳ ꓘꓳ